ꓠꓲꓹ ꓠꓯꓸ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓠꓬꓲꓸ ꓠꓬꓲ ꓠꓽ ꓠꓬꓲ ꓠꓬꓲ ꓗꓪ ꓦ ꓫꓬ ꓪꓽ ꓣꓴ ꓓꓴ ꓟꓸ ꓟꓲ ꓞꓲ ꓠꓬ ꓟ-ꓕꓲ ꯊꓳ ꓶ 19 ꓕꓱ 23 ꓞꓲ ꓗꓪ ꓐꓰ 35 ꓡꓳ꓿ ꓖꓳ ꓡꓱ ꓠꓬꓲ ꓬꓰ-ꓢꓴ ꓡꓰ ꓬꓲ ꓢꓴ ꓒꓯꓹ ꓐꓴ ꓔꓯ ꓥꓪ ꓠꓴ ꓪꓽ ꓔꓯ ꓕꓱ ꓕꓱ ꓐꓯ ꓖꓶˍ ꓠꓬꓲ ꓞꓳ ꓐꓳ ꓠꓬ ꓟꓴꓽ ꓗꓪ ꓗꓴꓷꓼ ꓗꓪ ꓓꓵꓽ ꓡꓰ ꓢꓸ ꓡꓳ꓿ ꓥꓪ ꓝꓮꓲ ꓠꓴ ꓪꓽ ꓔꓯ ꓐꓯ ꓖꓶˍ ꓠꓬꓲ ꓡꓳ ꓕꓳ ꓕꓲ ꓗꓹ ꓪꓳꓼ ꓠ ꓗꓹ ꓗꓪ ꓙ ꓙꓰˍ ꓟ ꓠꓬ ꓞꓳ ꓐꓳ ꓕꓲ ꓣꓳ ꓪꓴ-ꓢ ꓗꓴꓷꓼ ꓠꓯꓸꓼ ꓗꓪ ꓓꓵꓽ ꓡꓰˍ ꓟ ꓢꓶꓸ ꓟꓽ ꓞꓲ ꓢ ꓡꓳ ꓐꓯˍ ꓡꓳ꓿ ꓐꓯ ꓘꓶꓽ ꓕꓱ ꓟ ꓐ ꓙꓽ ꓗꓷ ꓠꓬ ꓬꓲ ꓚꓳ ꓒꓯꓹ ꓐꓴ ꓠꓬ ꓮ ꓘꓶꓻ ꓓꓵꓽ ꓙꓽ ꓟꓶ ꓡꓰ ꓢꓲ ꓖꓳ ꓡꓱ ꓥ ꓠꓬ ꓮꓽ ꓟ ꓫꓬꓼ ꓟꓬ ꓝꓸ ꓟꓶ ꓐ ꓡ ꓫꓵ ꓐꓯˍ ꓡꓳ꓿ ꓬꓰ-ꓢꓴ ꓠꓬ ꓬꓲ ꓪꓽ ꓔꓯ ꓡꓳꓸ ꓔ ꓢꓲ ꓬꓲ ꓪꓽ ꓔꓯ ꓞꓳ ꓤ ꓠꓽ ꓟꓽ ꓐ ꓡ ꓪꓴ-ꓢ ꓠꓽ ꓮꓸ ꓫꓵˍ ꓟꓲ ꓐ ꓡ ꓡꓳ ꓐꓯˍ ꓡꓳ꓿ ꓖꓳ ꓡꓱ ꓠꓬꓲ ꓒꓲ-ꓕꓱ ꓒꓳꓹ ꓖꓶ ꓢꓲ ꓬꓲ ꓔꓯ ꓠꓬꓲ ꓠꓹ ꓥꓪ ꓠꓴꓽ ꓠꓬ ꓮꓽ ꓙꓵ ꓡꓱꓸ ꓡꓳ ꓗꓷ ꓢꓲ ꓠꓴ ꓗꓸ ꓠꓸ ꓞꓳꓹˍ ꓡꓳ꓿ ꓖꓳ ꓡꓱ ꓠꓬ ꓥꓪ ꓠꓴꓽ ꓮꓸ ꓫꓵ ꓟꓶˍ ꓥꓳꓽ ꓪ ꓐꓯˍ ꓡꓳ꓿ ꓬꓰ-ꓢꓴ ꓡꓰ ꓬꓲ ꓪꓽ ꓔꓯ ꓕꓱ ꓡꓱ ꓐꓯˍ ꓡꓳ꓿ ꓥꓪ ꓠꓴ ꓪꓽ ꓔꓯ ꓕꓱ ꓕꓱ ꓐꓯ ꓖꓶˍ ꓠꓬꓲ ꓥꓪ ꓔꓯ ꓞꓳ ꓢꓴ ꓠꓴ ꓪꓽ ꓠꓬ ꓟꓲ ꓠꓯ ꓫꓵꓼ ꓗꓪ ꓡ ꓞꓳ ꓮꓸ ꓐꓲ ꓬꓲ ꓐꓬꓱꓼ ꓡꓱꓼ ꓡꓱ ꓟ ꓙꓵꓽ ꓠꓬꓲꓹ ꓕꓲ ꓗꓪ ꓠꓬꓲ ꓠꓸ ꓕꓯ ꓠꓴ ꓪꓽˍ ꓟꓲ ꓙꓵꓽ ꓠꓬꓲꓹ ꓕꓲ ꓞꓲ ꓠꓬꓲꓽ ꓟ ꓗꓪ ꓠꓬꓲ ꓠꓸ ꓢꓲ ꓬꓲ-ꓢꓷ-ꓡꓰ 12 ꓪꓳꓼ ꓔꓯ ꓐꓯ ꓟꓴ ꓘꓶꓽˍ ꓥꓳ꓿ ꓥꓪ ꓟꓬꓱ ꓐꓱ ꓶ ꓦꓲ ꓥ ꓠꓬ ꓬꓲꓼ ꓤ ꓠꓬꓲ ꓤ ꓮꓸ ꓝꓲ ꓠꓬꓲ ꓟ ꓥ ꓠꓬ ꓮꓽ ꓐꓽˍ ꓟ ꓐꓰ ꓤ ꓠꓱ ꓥ ꓠꓬ ꓬꓲꓻ ꓟꓲ ꓡꓳ ꓔ ꓬꓰ-ꓢꓴ ꓥ ꓕꓯ ꓑꓳꓸ ꓕꓲ ꓦꓬꓼ ꓝꓸ ꓟꓶ ꓢꓲ ꓕꓲ ꓞꓲꓼ ꓕꓲ ꓑ ꓫꓬꓼ ꓟꓬ ꓟꓶˍ ꓡꓳ꓿ ꓣꓳ ꓟꓸ ꓟꓲ ꓕꓲ ꓟ ꓔꓯ ꓠ ꓠꓹ ꓗꓷ ꓕꓯ ꓪꓴ-ꓢ ꓠꓬ ꓞꓳ ꓐꓳ ꓔꓯ ꓢꓸ ꓝꓲꓸ ꓫꓵꓽ ꓟꓽ ꓥ꓿ ꓪꓴ-ꓢ ꓠꓬ ꓞꓳ ꓐꓳ ꓔꓯ ꓠꓲꓹ ꓜꓳꓽ ꓫꓵꓽ ꓟꓽ ꓥ꓿ ꓖꓳ ꓡꓱ ꓥ ꓟꓲ ꓞꓳ ꓐꓳ ꓠꓬ ꓬꓲ ꓪꓽ ꓠꓲꓹ ꓟ ꓮ ꓡꓲ ꓗꓪ ꓓꓻ ꓡ ꓐꓯˍ ꓟ ꓔꓯ ꓪꓴ-ꓢ ꓡꓰ ꓟꓸ ꓖꓶ ꓠꓲꓹ ꓫꓵˍ ꓟ ꓥ ꓡꓳ꓿ ꓞꓳ ꓐꓳ ꓥ ꓟꓲ ꓞꓳ ꓢꓸ ꓥ ꓟꓲ ꓬꓲ ꓪꓽ ꓠꓲꓹ ꓟ ꓠꓬ ꓪꓴ-ꓢ ꓔꓬ ꓗꓪ ꓟꓽ ꓙꓳ ꓙꓳ ꓐꓰ ꓬꓲ ꓪꓽ ꓦ ꓡꓱ ꓖꓴ ꓠꓬ ꓪꓴ-ꓢ ꓕꓲ ꓣꓳˍ ꓡꓰ ꓟꓽ ꓥ ꓕꓯ ꓬꓲ ꓪꓽ ꓥꓳ ꓡꓳꓸ ꓖꓴ ꓬꓲ ꓪꓽ ꓓꓵꓽ ꓙꓽ ꓓꓴ ꓮꓽ ꓙꓵ ꓠꓬ ꓬꓲ ꓪꓽ ꓫꓬꓼ ꓪꓽ ꓮꓽ ꓙꓵ ꓠꓬ ꓪꓴ-ꓢ ꓔꓯ ꓡꓰ ꓟꓽ ꓥ ꓥ ꓐꓰ ꓠꓱꓸ ꓐꓽ ꓔꓯ ꓥꓳ ꓡꓳꓸ ꓔꓬ ꓕꓯ ꓚꓱꓸ ꓟꓶ ꓟꓽ ꓓ ꓐꓯˍ ꓟ ꓢꓲ ꓒꓽ ꓬꓰ-ꓢꓴ ꓡꓰ ꓐꓯˍ ꓟ ꓥ ꓡꓳ꓿ ꓖꓳ ꓡꓱ ꓠꓬꓲ ꓞꓳ ꓐꓳ ꓥ ꓟꓲ ꓞꓳ ꓢꓸ ꓥ ꓟꓲ ꓮꓽ ꓙꓵ ꓠꓬ ꓣꓳ ꓥꓳ ꓡꓳꓸ ꓖꓴ ꓠꓬ ꓢꓲ ꓒꓽ ꓕꓲ ꓣꓳˍ ꓡꓰ ꓥ ꓡꓳ꓿ ꓣꓳ ꓠꓬ ꓪꓴ-ꓢ ꓔꓯ ꓙꓲ-ꓢꓴ ꓥ ꓡꓳ꓿ ꓪꓴ-ꓢ ꓔꓯ ꓙꓲ-ꓢꓴ ꓠꓬ ꓮꓽ ꓙꓵ ꓔꓯ ꓢꓲ ꓟꓽ ꓞꓲ ꓪꓴ-ꓢ ꓔꓯ ꓥꓳ ꓡꓳꓸ ꓓꓴ ꓥ ꓡꓳ꓿ ꓪꓴ-ꓢ ꓔꓯ ꓙꓲ ꓓꓴ ꓥ ꓡꓳ꓿ ꓪꓴꓸ ꓟ ꓠꓬꓲ ꓠꓬꓲꓸ ꓠꓬꓲ ꓛꓬ ꓕꓳ ꓶ ꓗꓪ ꓐꓰ ꓣꓳ ꓔꓯ ꓐꓯ ꓟꓴ ꓖꓶ ꓡ ꓟ ꓥ ꓡꓳ꓿ ꓞꓳ ꓐꓳ ꓤ ꓗꓴ ꓡꓯꓸ ꓕꓲ ꓣꓳ ꓟ ꓠꓬ ꓢꓲ ꓒꓽ ꓬꓰ-ꓢꓴ ꓔꓬ ꓗꓪ ꓙꓰ ꓢꓲ ꓠꓬꓲ ꓕꓲ ꓞꓲꓼ ꓕꓲ ꓑ ꓫꓬꓼ ꓟꓬ ꓟꓶ ꓠꓹ ꓟ ꓮꓸ ꓫꓵ ꓬꓰ ꓠꓯꓹ ꓡ ꓐꓰ ꓠ ꓠꓬꓲ ꓟ ꓔꓯ ꓢꓲ ꓒꓽ ꓬꓰ-ꓢꓴ ꓡꓰ ꓒꓳꓹ ꓖꓶ ꓟ ꓥ ꓡꓳ꓿ ꓖꓳ ꓡꓱ ꓠꓬꓲ ꓣꓳ ꓠꓬ ꓠꓬꓲꓸ ꓠꓬꓲ ꓕꓲ ꓞꓲꓼ ꓕꓲ ꓑ ꓫꓬꓼ ꓟꓬ ꓟꓶ ꓠꓹ ꓟ ꓮꓸ ꓫꓵ ꓥ ꓡ ꓐꓰ ꓠ ꓠꓬꓲ ꓗꓷ ꓟ ꓞꓳ ꓐꓳ ꓕꓲ ꓣꓳ ꓔꓯ ꓒꓳꓹ ꓖꓶ ꓟ ꓢꓲ ꓒꓽ ꓬꓰ-ꓢꓴ ꓬꓲ ꓒꓳꓹ ꓖꓶ ꓘꓶꓽ ꓔꓯ ꓣꓳ ꓠꓲꓹ ꓟ ꓠꓯꓸ ꓗꓪ ꓗꓷ ꓔ ꓡꓯ꓿ ꓣꓳ ꓔꓯ ꓙꓳˍ ꓟ ꓮꓽ ꓙꓵ ꓪꓴꓽ ꓗꓷ ꓐꓰ ꓢꓲ ꓒꓽ ꓬꓰ-ꓢꓴ ꓐꓯˍ ꓟ ꓠꓬ ꓣꓳ ꓔꓯ ꓙꓳˍ ꓟ ꓝꓴꓲ꓾ ꓣꓳ ꓔꓯ ꓙꓳˍ ꓟ ꓥꓶˍ ꓟ ꓠꓲꓹ ꓟ꓾ ꓣꓳ ꓔꓯ ꓙꓳˍ ꓟ ꓟꓬ ꓔꓳꓹˍ ꓟ ꓠꓲꓹ ꓟ ꓝꓮꓲ ꓣꓳ ꓔꓯ ꓙꓳˍ ꓟ ꓒꓴ ꓫꓴ ꓔꓯ ꓡꓰ ꓟꓬ ꓠꓯꓸ ꓟ꓾ ꓣꓳ ꓔꓯ ꓙꓳˍ ꓟ ꓟꓽ ꓥ ꓟ ꓮꓽ ꓙꓵ ꓟꓽ ꓔꓱꓹ ꓟ ꓮꓽ ꓙꓵ ꓪꓴꓽ ꓗꓷ ꓢꓲ ꓠꓬꓲ ꓪꓴ-ꓢ ꓔꓯ ꓖꓼ ꓞꓳ ꓡꓯ ꓔꓱꓹ ꓙꓽ ꓟ ꓗꓪ ꓙꓰ ꓡꓯ ꓐꓰ ꓢꓲ ꓒꓽ ꓬꓰ-ꓢꓴ ꓐꓯˍ ꓟ ꓥ ꓡꓳ꓿ ꓖꓳ ꓡꓱ ꓠꓬꓲꓸ ꓠꓬꓲ ꓟꓴꓽ ꓗꓪ ꓗꓴꓷꓼ ꓕꓲ ꓞꓲꓼ ꓕꓲ ꓑ ꓫꓬꓼ ꓟꓬ ꓟꓶ ꓠꓲꓹ ꓫꓵˍ ꓥꓳ ꓐꓯ ꓠꓬ ꓬꓲ ꓔꓯ ꓙꓱ ꓢꓲ ꓠꓬꓲ ꓬꓲ ꓐꓯ ꓘꓶꓽ ꓔꓯ ꓞꓳ ꓫꓵꓽ ꓠꓹ ꓟ ꓪꓴ-ꓢ ꓡꓰ ꓣꓳ ꓔꓯ ꓙ ꓖꓴ ꓟꓸ ꓖꓶ ꓔꓬ ꓟ ꓥ ꓡꓳ꓿ ꓖꓳ ꓡꓱ ꓠꓬꓲ ꓮꓽ ꓙꓵ ꓢꓴ ꓫꓬꓼ ꓕꓵꓼ ꓙꓲ ꓡꓯ꓿ ꓮꓽ ꓙꓵ ꓢꓴ ꓔꓯ ꓪꓴ-ꓢ ꓡꓰ ꓶꓻ ꓥꓳꓽ ꓣꓱꓽ ꓝꓲ꓿ ꓮꓽ ꓙꓵ ꓢꓴ ꓔꓯ ꓢꓸ ꓟꓳ꓿